ꓙꓲ-ꓢꓴ ꓧꓪ ꓧꓪ꓾ Radio Veritas Asia ꓗꓪ ꓚꓳ ꓡꓲ ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓠꓬꓲ ꓡꓱꓸ ꓕꓲ ꓠꓬꓲ ꓮ ꓪꓰ ꓡꓰ ꓢꓴ ꓢꓰꓼ ꓓꓰ ꓠꓴ ꓥ ꓘꓳ ꓢꓰꓼ ꓖꓶ ꓓꓰ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓓꓰ ꓧꓪ ꓧꓪ ꓐꓰ ꓐꓰ ꓩꓴ ꓡ ꓥꓳ꓿ ꓠꓬꓲꓸ ꓠꓬꓲ ꓠꓽ ꓫꓵꓽ ꓠꓬꓲ ꓗꓪ ꓐ ꓙ ꓪ ꓠꓹ ꓔ ꓟ ꓬꓲ ꓕꓲ ꓟꓳ ꓓꓰ ꓦꓶ ꓓꓰ ꓢꓲ ꓙ ꓟꓳ ꓙ ꓩꓴ ꓡ ꓥꓳ꓿ ꓟꓲ ꓠꓲ ꓡ ꓞꓳ ꓞꓳ ꓙꓳ ꓙꓱ꓾ ꓟꓴ ꓘꓳ ꓒꓳ ꓙꓱ꓾ ꓔꓶ ꓫꓵꓽ ꓔꓶ ꓙꓰ ꓔꓶ ꓟ ꓙꓱ꓾ ꓟꓴ ꓗꓪ ꓡꓰ ꓫꓴ ꓐꓴ ꓥ ꓡꓳ꓿ ꓓ ꓪꓴ ꓠꓬꓲ ꓟꓲ ꓠꓲ ꓡ ꓞꓳ ꓞꓳ ꓙꓱ ꓓꓰ ꓠꓬ ꓙꓽ ꓢꓲ ꓔ ꓠꓽ ꓥꓳ ꓗꓪ ꓐꓰ ꓢꓲ ꓙ ꓟꓳ ꓙ ꓩꓴ ꓡ ꓥꓳ꓿ ꓕꓲ ꓟꓵ ꓕꓲ ꓟꓴ ꓗꓪ ꓔꓬ ꓟ ꓠꓬꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓓꓰ ꓠꓲ ꓠꓲ ꓝꓮꓲ ꓕꓲ ꓘꓶ ꓧꓪ ꓧꓪ ꓐꓰ ꓐꓰ ꓩꓴ ꓡ ꓥꓳ꓿ ꓞꓳ ꓡꓱ ꓐꓰ ꓙꓵꓻ ꓠꓲꓹ ꓙꓱ ꓦ ꓡꓱ ꓙꓱ ꓔꓯ ꓢꓲ ꓙ ꓟꓳ ꓙ ꓩꓴ ꓡ ꓥꓳ꓿ ꓮ ꓟꓶ ꓟ ꓜꓶꓻ ꓗꓪ ꓞꓳ ꓡꓱ ꓐꓴ ꓠꓲꓹ ꓗꓪ ꓔꓳꓹ ꓜꓳꓽ ꓔꓬ ꓟ ꓦ ꓡꓱ ꓙꓱ ꓙꓵꓻ ꓠꓲꓹ ꓠꓲꓹ ꓗꓪ ꓮꓽ ꓘꓶꓸ ꓢꓰꓼ ꓐ ꓔꓬ ꓟ ꓔꓯ ꓡꓳꓸ ꓟꓳˍ ꓡꓳ꓿ ꓪꓴ-ꓢ ꓔꓯ ꓦ ꓡꓱ ꓟ ꓗꓪ ꓢꓰꓼ ꓐ ꓔꓬ ꓟ ꓙꓵꓻ ꓠꓲꓹ ꓟꓽ ꓙꓳˍ ꓟ ꓕꓱ ꓡꓱ ꓫꓵ ꓔꓳꓹ ꓜꓳꓽ ꓔꓬ ꓡꓳ꓿ ꓣꓳ ꓓꓴ ꓙ ꓠꓬꓲ ꓕꓯ ꓚꓵ ꓚꓵ ꓙꓵꓻ ꓠꓲꓹ ꓟꓽ ꓙꓳ ꓫꓵꓽ ꓥ ꓢꓶ ꓟꓽ ꓥ ꓠꓬ ꓪꓴ-ꓢ ꓔꓯ ꓦ ꓡꓱ ꓠꓹ ꓟ ꓟꓽ ꓢꓷꓸ ꓔꓳꓸ ꓫꓵꓽ ꓥ ꓢꓶ ꓣꓳ ꓙ ꓟꓳ ꓓꓴ ꓙꓳˍ ꓡꓳ꓿ ꓖꓳ ꓡꓱ ꓐꓰ ꓥ ꓟꓲ ꓧꓪꓸ ꓠꓲꓹ ꓫꓵˍ ꓟ ꓠꓲꓹ ꓟ ꓙꓳ ꓢꓴ ꓕꓲ ꓣꓳ ꓥꓳ ꓐꓯ ꓠꓬ ꓙꓵꓻ ꓠꓲꓹ ꓟꓽ ꓙꓳ ꓟꓽ ꓓ ꓟ ꓥ ꓡꓳ꓿ ꓦ ꓡꓱ ꓠ ꓗꓹ ꓡꓳ꓿ ꓙꓵꓻ ꓠꓲꓹ ꓐꓯˍ ꓟ ꓮꓸ ꓫꓵ ꓔꓯ ꓐꓯˍ ꓡ ꓐꓰ ꓠ ꓠꓬꓲˍ ꓕꓯ ꓥꓪ ꓠꓬ ꓪꓴ-ꓢ ꓔꓯ ꓶꓼ ꓓꓲꓽ ꓪꓽ ꓘꓴ ꓢꓲ ꓟꓬꓱꓽ ꓕꓱ ꓟ ꓔꓯ ꓬꓰˍ ꓕꓯ ꓧꓪꓸ ꓡꓰ ꓡ ꓥꓳ ꓐꓰ ꓙꓽ ꓟꓶˍ ꓟ ꓔꓯ ꓐꓯˍ ꓟ ꓥ ꓡꓳ꓿ ꓣꓳ ꓚꓲ ꓛꓬ ꓢꓰꓼ ꓪꓽ ꓗꓪ ꓐꓰ ꓬꓰ ꓟꓽ ꓐ ꓡ ꓟ ꓑꓶꓸ ꓓꓴ ꓪꓴ-ꓢ ꓔꓯ ꓙꓵꓻ ꓢꓲ ꓦ ꓡꓱ ꓢꓲ ꓙꓵꓻ ꓠꓲꓹ ꓣꓱꓽ ꓢꓲ ꓪꓴ-ꓢ ꓔꓯ ꓶꓼ ꓓꓲꓽ ꓠ ꓗꓹ ꓟ ꓥ ꓡꓳ꓿ ꓔꓯ ꓥꓳꓽ ꓕꓱ ꓟ ꓐꓯ ꓠꓬ ꓣꓳ ꓛꓳ ꓒꓯꓹ ꓕꓱ ꓕꓲ ꓣꓳ ꓟ ꓠꓬ ꓦ ꓡꓱ ꓓꓻˍ ꓡꓳ꓿ ꓮ ꓡꓲ ꓫꓵꓽ ꓟꓬꓱꓽ ꓬꓰ ꓥ ꓟꓲ ꓬꓲ ꓠꓬ ꓔꓱꓹ ꓔꓱꓹ ꓬꓰ ꓔꓬ ꓟ ꓑꓶꓸ ꓓꓴ ꓬꓲ ꓔꓯ ꓠꓬ ꓥꓪ ꓙꓵꓻˍ ꓡꓳ꓿ ꓟꓽ ꓞꓲ ꓬꓲ ꓔꓯ ꓠꓬ ꓦ ꓡꓱ ꓓꓻˍ ꓟ ꓑꓶꓸ ꓓꓴ ꓒꓴ ꓥ ꓟꓲ ꓛꓲ ꓖꓶ ꓓꓻˍ ꓡꓳ꓿ ꓕꓱ ꓡꓱ ꓫꓵꓽ ꓔꓯ ꓐꓯˍ ꓟ ꓥ ꓡꓳ꓿ ꓖꓳ ꓟ ꓡꓰ ꓐꓰ ꓪꓴ-ꓢ ꓔꓯ ꓙꓵꓻˍ ꓟ ꓦ ꓡꓱˍ ꓟ ꓟꓲ ꓣꓳ ꓠꓲꓹ ꓟ ꓗꓪ ꓐꓰ ꓡ ꓟ ꓥ ꓡꓳ꓿ ꓙꓵꓻ ꓠꓲꓹ ꓐꓯˍ ꓟ ꓠꓬ ꓪꓴ-ꓢ ꓡꓰ ꓖꓶ ꓡ ꓟ ꓡꓲ ꓫꓴ ꓕꓲ ꓟ ꓥ ꓡꓳ꓿ ꓖꓳ ꓟ ꓑꓶꓸ ꓓꓴ ꓣꓳ ꓞꓳ ꓡꓰ ꓐꓴ ꓮꓸ ꓫꓵ ꓬꓰ ꓥ ꓟꓲ ꓪꓴ-ꓢ ꓔꓯ ꓪꓽ ꓪꓴꓽ ꓘꓳ ꓢꓴ ꓢꓯꓼ ꓕꓴ ꓓꓴ ꓬꓰ ꓡꓯ꓿ ꓟꓽ ꓞꓲ ꓣꓳ ꓞꓳ ꓡꓰ ꓐꓴ ꓠꓬ ꓦꓲ ꓕꓴ ꓗꓪ ꓕꓴ ꓠ ꓗꓹ ꓟ ꓑꓶꓸ ꓓꓴ ꓙꓲˍ ꓟ ꓦꓲ ꓢꓲ ꓒꓽ ꓙꓲˍ ꓟ ꓦꓲ ꓢꓲ ꓟ ꓪ ꓠꓹ ꓟ ꓐꓱ ꓶ ꓕꓲ ꓠꓬꓲ ꓡꓰ ꓕꓲ ꓠꓬꓲ ꓪꓴ-ꓢ ꓔꓯ ꓪꓽ ꓘꓴ ꓠ ꓗꓹ ꓟ ꓥ ꓡꓳ꓿ ꓣꓳ ꓣꓳ ꓦ ꓡꓱˍ ꓟ ꓗꓪ ꓪꓴ-ꓢ ꓠꓬ ꓮꓸ ꓫꓵ ꓗꓪ ꓥ ꓟꓲ ꓐ ꓡ ꓟ ꓪꓴ-ꓢ ꓥ ꓡꓳ ꓐꓰ ꓣꓳ ꓠꓲꓹ ꓟ ꓠꓲꓹ ꓗꓪ ꓙꓵꓻ ꓦ ꓠ ꓔ ꓟ ꓥ ꓡꓳ꓿ ꓣꓳ ꓕꓲ ꓠꓬꓲ ꓡꓰ ꓕꓲ ꓠꓬꓲ ꓬꓲ ꓐꓯ ꓘꓶ ꓠ ꓡꓳ ꓡꓯ ꓢꓲꓽ ꓫꓬ ꓕꓳ ꓶ ꓢꓲ ꓦ ꓢꓯꓼ ꓪ ꓣꓳ ꓙꓬ ꓥꓳ ꓐꓯ ꓠꓬ ꓮ ꓡꓲ ꓫꓵ ꓟꓬꓱꓽ ꓬꓰ ꓥ ꓟꓲ ꓗ ꓕꓲ ꓛꓬ ꓡꓰ ꓟꓬꓱꓽ ꓬꓰ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓝꓸ ꓢꓲ ꓣꓳ ꓐꓴ ꓠ ꓡꓳ ꓖꓰ ꓓꓴ ꓬꓰ ꓡꓯ ꓮꓽ ꓙꓵ ꓢꓲ ꓧꓪ ꓧꓪ ꓔꓬ꓿ ꓕꓲ ꓕꓲ ꓒ ꓥ ꓟꓲ ꓟꓴ ꓘꓳ ꓒꓳ ꓚꓴ ꓔꓯ ꓠꓬ ꓔꓲ ꓒ ꓚꓴ ꓢꓯꓼ ꓛꓳ ꓔ ꓗꓪ ꓐꓰ ꓢꓲ ꓙ ꓟꓳ ꓙ ꓩꓴ ꓡ ꓥꓳ꓿ ꓠꓲꓹ ꓠꓹ ꓟ ꓬꓲꓼ ꓤ ꓠꓬꓲ ꓤ ꓐꓴꓳ꓾ ꓕꓱ ꓕꓲ ꓠꓽ ꓗꓪ ꓠꓬ ꓟꓵꓽ ꓘꓳꓼ ꓐꓰ ꓢ ꓪꓽ ꓕꓱ ꓗꓪ ꓟ ꓚꓱꓹ ꓗꓪ ꓠꓬ ꓦ ꓡꓱ ꓚꓱꓹ ꓟꓽ ꓪꓽ ꓥ ꓟꓲ ꓞꓳ ꓫꓵꓽ ꓟꓽ ꓪꓽ ꓥ ꓟꓲ ꓪꓽ ꓫꓵꓽ ꓕꓲ ꓚꓱꓹ ꓙꓳˍ ꓡꓳ꓿ ꓕꓱ ꓟ ꓠꓬ ꓮꓸ ꓫꓵ ꓥ ꓡ ꓐꓰ ꓐꓯ ꓕꓯ ꓟꓵꓽ ꓘꓳꓼ ꓕꓲ ꓚꓱꓹ ꓐꓯ ꓠꓬ ꓟꓲ ꓠꓯ ꓕꓱ ꓟ ꓔꓯ ꓠꓲꓹ ꓠꓵˍ ꓟ ꓚꓱꓹ ꓗꓪ ꓠꓬ ꓣꓳ ꓪꓽ ꓡꓯꓽ ꓘꓳˍ ꓡꓳ꓿ ꓠꓴ ꓮꓸ ꓫꓵ ꓡ ꓞꓳ ꓮꓸ ꓫꓵ ꓞꓳ ꓫꓵꓽ ꓥ ꓟꓲ ꓮꓸ ꓫꓵ ꓫꓵꓽ ꓥ ꓟꓲ ꓠꓴ ꓮꓸ ꓫꓵ ꓦ ꓡꓱ ꓢꓴ ꓥ ꓟꓲ ꓐꓲꓻˍ ꓟ ꓟꓲ ꓠꓯ ꓪꓽ ꓝꓲ ꓡꓳ ꓘꓳꓽ ꓢꓲ ꓜꓲ ꓢꓲ ꓟꓲ ꓢꓲ ꓪꓰ ꓡꓳ ꓟꓲ ꓝꓮꓲ ꓐꓲꓻˍ ꓟ ꓬꓲꓻ ꓙꓬ ꓕꓲ ꓫꓵꓽ ꓔꓯ ꓟꓳꓻˍ ꓕꓯ ꓠꓬ ꓠꓲꓹ ꓟ ꓘꓴꓽ ꓠꓯꓸꓼ ꓗꓪ ꓢ ꓢ ꓡꓰ ꓐꓰ ꓗꓹ ꓞꓲ ꓞꓲ ꓡꓰ ꓐꓰ ꓗꓹ ꓫꓵꓽ ꓡꓰ ꓥ ꓡꓳ꓿ ꓠꓴ ꓮꓸ ꓫꓵ ꓦ ꓡꓱ ꓢꓴ ꓥ ꓟꓲ ꓕꓱ ꓡꓱ ꓫꓵꓽ ꓐꓲꓻˍ ꓟ ꓜꓲꓻˍ ꓟ ꓟꓲ ꓠꓯ ꓗꓪ ꓠꓬ ꓔꓬ ꓠꓲꓹ ꓫꓵˍ ꓡꓳ꓿ ꓢꓲ ꓜꓲ ꓢꓲ ꓟꓲ ꓙꓳˍ ꓗꓪ ꓟꓲ ꓪꓳꓼ ꓟꓲ ꓒꓶꓻ ꓟꓲ ꓗꓪ ꓙꓰ ꓢꓲ ꓠꓬꓲ ꓠꓬꓹ ꓤ ꓫꓬꓼ ꓠ ꓠꓹ ꓠꓬꓲ ꓐꓲ ꓚꓲ ꓡꓲ ꓫꓬꓼ ꓤ ꓠ ꓠꓹ ꓠꓬꓲ ꓕꓱ ꓟ ꓡꓰ ꓐꓰ ꓥꓪꓸ ꓤ ꓡꓳꓸ ꓠꓬꓲ ꓞꓳ ꓗꓹ ꓕꓱ ꓡꓱ ꓐꓰ ꓬꓰ ꓠꓬ ꓞꓳ ꓫꓵꓽ ꓞꓳ ꓙꓰ ꓥ ꓕ ꓑꓳꓸ ꓠꓲꓹ ꓟ ꓠꓯꓸ ꓘꓴꓽ ꓗꓪ ꓢ ꓢ ꓡꓰ ꓗꓹ ꓡꓳ꓿ ꓠꓴ ꓮ ꓡꓲ ꓫꓵꓽ ꓡꓳ ꓒꓱ ꓗꓪ ꓮ ꓡꓲ ꓞꓲ ꓬꓲ ꓕꓲ ꓟꓳꓸ ꓗꓪ ꓡꓳ ꓒꓱ ꓗꓪ ꓔꓬ ꓥ ꓟꓲ ꓢꓲ ꓠꓯ ꓢꓲ ꓐꓽ ꓗꓪ ꓙꓰ ꓢꓲ ꓠꓬꓲ ꓠꓴ ꓟꓶˍ ꓟ ꓗꓹ ꓞꓲ ꓓꓴ ꓠꓬ ꓟꓽ ꓫꓱꓸ ꓡꓯꓽ ꓘꓳ ꓟꓽ ꓪꓽ ꓡꓯꓽ ꓘꓳ꓿ ꓕꓱ ꓟ ꓠꓬ ꓣꓳ ꓔꓯ ꓮꓸ ꓫꓵ ꓐꓯ ꓟꓴ ꓖꓶ ꓡ ꓔꓬ ꓐꓯ ꓠꓬ ꓟꓲ ꓠꓯ ꓕꓱ ꓟ ꓠꓬ ꓣꓳ ꓮ ꓟ ꓥ ꓡꓳ꓾ ꓣꓳ ꓟꓸ ꓟ ꓥ ꓡꓳ ꓐꓯ ꓟ ꓐꓯ ꓟꓴ ꓖꓶ ꓡ ꓔꓬ ꓡꓳ꓿ ꓮ ꓡꓲ ꓥ ꓡ ꓣꓳ ꓧꓪꓽ ꓗꓳ ꓓꓱ ꓕꓱ ꓟ ꓠꓬ ꓫꓵꓻ ꓕꓯ ꓠꓬ ꓮ ꓟ ꓟꓲ ꓠꓯ ꓔꓬ ꓗꓪ ꓬꓲꓼ ꓙꓰ ꓪˍ ꓡꓳ꓿ ꓠꓴ ꓧꓪꓽ ꓗꓳ ꓓꓱ ꓕꓲ ꓗꓳ ꓓꓱ ꓡꓱꓸ ꓔꓯ ꓠꓴ ꓡꓳꓸ ꓠꓬꓲˍ ꓕꓯ ꓬꓲꓻ ꓙꓬ ꓠꓬ 95 ꓩꓲ ꓗ ꓔꓲ ꓙꓳˍ ꓡꓳ꓿ ꓠꓴ ꓗꓳ ꓓꓱ ꓠꓯꓸ ꓘꓴꓽ ꓗꓪ ꓬꓲꓻ ꓙꓬ ꓐꓰ ꓫ ꓔ ꓡꓳ꓿ ꓕꓱ ꓟ ꓡꓰ ꓐꓰ ꓟꓲꓽ ꓦꓲ ꓟꓽ ꓙꓳ ꓠꓬ ꓠꓴ ꓠꓬ ꓫꓸ ꓟꓽ ꓐ ꓡ꓿ ꓕꓱ ꓟ ꓡꓰ ꓐꓰ ꓟꓲ ꓠꓯ ꓗꓪ ꓐꓰ ꓖꓶ ꓡ ꓟ ꓜꓽ ꓓꓴ ꓓꓳ ꓓꓴ ꓟꓽ ꓙꓳ ꓠꓬ ꓠꓴ ꓠꓬ ꓫꓸ ꓟꓽ ꓐ ꓡ꓿ ꓟꓶꓽ ꓞꓹ ꓟꓽ ꓙꓳ ꓟꓲꓽ ꓟꓲ ꓟꓽ ꓙꓳ ꓥ ꓟꓲ ꓫꓸ ꓟꓽ ꓐ ꓡ꓿ ꓮꓸ ꓫꓵ ꓥ ꓟꓲ ꓙꓳˍ ꓟ ꓮꓽ ꓙꓵ ꓠꓬ ꓣꓳ ꓞꓳ ꓤ ꓔꓯ ꓖꓶ ꓔꓬ ꓡꓳ ꓐꓰ ꓐꓯ ꓟ ꓣꓳ ꓡꓳꓸ ꓟꓳˍ ꓡꓳ꓿ ꓖꓳ ꓡꓱ ꓠꓬꓲ ꓟꓲ ꓠꓯ ꓕꓱ ꓟ ꓠꓬ ꓞꓳ ꓤ ꓫꓸ ꓫꓵꓽ ꓫꓸ ꓙꓵꓽ ꓮꓽ ꓙꓵ ꓡꓱꓸꓼ ꓔꓯ ꓮꓸ ꓙꓵ ꓖꓶ ꓛꓱꓼ ꓔꓬ ꓟ ꓮ ꓟ ꓕꓲ ꓣꓳ ꓥ ꓡꓳ꓾ ꓮ ꓟ ꓕꓲ ꓟ ꓥ ꓡꓳ ꓐꓯˍ ꓟ ꓣꓳ ꓢꓷꓸ ꓓꓴ ꓥ ꓡꓳ꓿ ꓖꓳ ꓡꓱ ꓠꓬꓲ ꓕꓱ ꓕꓲ ꓠꓽ ꓟꓵꓽ ꓘꓳꓼ ꓐꓰ ꓢ ꓪ ꓕꓱ ꓗꓪ ꓠꓬ ꓟꓲ ꓠꓯ ꓕꓱ ꓟ ꓔꓯ ꓒꓵꓽ ꓗ ꓚꓰ ꓠꓲꓹ ꓫꓵˍ ꓟ ꓟꓲ ꓠꓯ ꓕꓱ ꓟ ꓔꓯ ꓠꓲꓹ ꓠꓵ ꓗꓪ ꓟ ꓠꓬ ꓞꓳ ꓤ ꓥ ꓔꓯ ꓑꓳꓸ ꓠꓲꓹ ꓟ ꓡꓰ ꓠꓯꓸ ꓘꓴꓽ ꓗꓪ ꓙꓳˍ ꓫꓵꓽ ꓡꓰ ꓥ ꓡꓳ꓿ ꓖꓳ ꓡꓱ ꓐꓯ ꓥ ꓟꓲ ꓒꓴ ꓫꓵ ꓔꓯ ꓟꓳꓸ ꓣꓳ ꓟꓬ ꓠꓯ ꓡ ꓕꓯ ꓣꓳ ꓦꓲ ꓘꓳꓼ ꓗꓪ ꓚꓰꓽ ꓡ ꓧꓪꓸ ꓡ ꓕꓯ ꓣꓳ ꓟꓲ ꓠꓯ ꓕꓱ ꓟ ꓔꓯ ꓟꓽ ꓒꓵꓽ ꓒꓵꓽ ꓟꓽ ꓚ ꓚ ꓬꓲꓼ ꓗꓷ ꓫꓵꓽ ꓮꓽ ꓘꓶꓸ ꓙꓳˍ ꓡꓳ꓿ ꓮ ꓟꓶ ꓞꓲ ꓦꓬꓼ ꓠꓬꓲ ꓗꓪ ꓟꓬꓽ ꓠꓬꓲ ꓐꓶꓸ ꓠꓬꓲ ꓢꓸ ꓖꓶ ꓢꓸ ꓠꓯ ꓗꓪ ꓮ ꓡꓲ ꓗꓷ ꓡꓰˍ ꓥ ꓮꓸ ꓫꓵ ꓗꓷ ꓡꓰˍ ꓥ ꓕꓱ ꓟ ꓔꓯ ꓟꓽ ꓡꓳꓸ ꓡꓳꓸ ꓚꓲ ꓛꓬ ꓠꓲꓹ ꓟ ꓠꓯꓸ ꓘꓴꓽ ꓗꓪ ꓙꓳˍ ꓟ ꓟꓬ ꓠꓯꓸ ꓟ ꓔꓯ ꓡꓰ ꓬꓰ ꓢꓲ ꓠꓬꓲ ꓐꓲꓻˍ ꓟ ꓡꓴ ꓘꓴꓽ ꓐꓲꓻˍ ꓟ ꓢꓲ ꓜꓲ ꓢꓲ ꓟꓲ ꓐꓲꓻˍ ꓟ ꓪꓽ ꓝꓲ ꓪꓽ ꓟꓲ ꓔꓯ ꓣꓳ ꓟꓲ ꓠꓯ ꓡꓰ ꓒꓬꓹ ꓦ ꓶꓻ ꓫꓵꓽ ꓮꓽ ꓘꓶꓸ ꓙꓳˍ ꓡꓳ꓿ ꓕꓱ ꓟ ꓠꓬ ꓮꓸ ꓓꓲꓽ ꓠꓲꓹ ꓟ ꓢꓸ ꓓꓴ ꓥ ꓡꓳ꓿ ꓪꓴ-ꓢ ꓠꓬ ꓣꓳ ꓮꓽ ꓙꓵ ꓢꓴ ꓠꓲꓹ ꓟ ꓠꓯꓸ ꓘꓴꓽ ꓗꓪ ꓢꓲ ꓜꓲ ꓢꓲ ꓟꓲ ꓟꓵꓽ ꓪꓴꓽ ꓟꓲꓽ ꓟꓲ ꓔꓯ ꓠꓲꓹ ꓠꓵ ꓗꓴꓸ ꓠꓹ ꓟ ꓐꓱ ꓶ ꓒꓵꓽ ꓗꓴꓸ ꓠꓹ ꓟ ꓐꓱ ꓶ ꓗꓪꓽ ꓫꓵꓽ ꓗꓴꓸ ꓠꓹ ꓟ ꓐꓱ ꓶ ꓠꓲꓹ ꓟ ꓠꓯꓸ ꓘꓴꓽ ꓗꓷ ꓔ ꓖꓶˍ ꓡꓳ꓿ ꓖꓳ ꓡꓱ ꓐꓯ ꓥ ꓟꓲ ꓝꓴꓲ ꓐꓯ ꓟ ꓕꓱ ꓡꓱ ꓐꓰ ꓥꓶˍ ꓟ ꓠꓲꓹ ꓟ ꓓꓵꓽ ꓡ ꓕꓯ ꓣꓳ ꓠꓬ ꓞꓳ ꓙꓳ ꓢꓴ ꓕꓲ ꓣꓳˍ ꓡꓰ ꓐꓰ ꓮ ꓟ ꓟꓲ ꓠꓯ ꓔꓯ ꓞꓳ ꓙꓳ ꓢꓴ ꓕꓲ ꓣꓳˍ ꓡꓰ ꓐꓰ ꓬꓰ ꓗꓷ ꓡꓳ꓿ ꓕꓱ ꓟ ꓠꓬ ꓮꓸ ꓓꓲꓽ ꓠꓲꓹ ꓟ ꓢꓸ ꓓꓴ ꓥ ꓡꓳ꓿ ꓖꓳ ꓡꓱ ꓠꓬꓲ ꓠꓬꓲꓸ ꓠꓬꓲ ꓠꓴ ꓥꓪ ꓮꓸ ꓫꓵ ꓦ ꓡꓱ ꓚꓱꓹ ꓗꓪ ꓦ ꓡꓱ ꓔꓬ ꓥ ꓟꓲ ꓮ ꓟ ꓟꓲ ꓠꓯ ꓔꓯ ꓕꓲ ꓑ ꓤ ꓓꓵꓽ ꓙꓽ ꓠꓬꓲ ꓖꓶ ꓡꓯ꓿ ꓠꓴ ꓮꓸ ꓫꓵ ꓬꓰ ꓗꓪ ꓠꓴ ꓜꓽ ꓖꓴ ꓓꓳ ꓖꓴ ꓙꓲ ꓖꓴ ꓚꓱꓹ ꓮꓽ ꓙꓵ ꓗꓪ ꓮ ꓟ ꓟꓲ ꓠꓯ ꓔꓯ ꓠꓲꓹ ꓠꓵˍ ꓫꓵꓽ ꓠꓵ ꓠꓲꓹ ꓕꓲ ꓫꓵꓽ ꓟꓳꓸ ꓖꓶ ꓡ ꓠꓹ ꓟ ꓐꓱ ꓶ ꓬꓲꓻ ꓙ ꓡꓯ ꓬꓲꓻ ꓙꓰ ꓡꓯ꓿ ꓖꓳ ꓡꓱ ꓠꓬꓲ ꓠꓴ ꓙꓲˍ ꓟ ꓡ ꓟ ꓚꓱꓹ ꓮꓽ ꓙꓵ ꓗꓪ ꓮ ꓟ ꓟꓲ ꓠꓯ ꓔꓯ ꓠꓵ ꓠꓲꓹ ꓟꓳꓸ ꓖꓶˍ ꓫꓵꓽ ꓣꓳ ꓔꓯ ꓫꓬꓼ ꓟꓬ ꓖꓶ ꓔꓬ ꓟ ꓟꓲ ꓠꓯ ꓕꓱ ꓟ ꓔꓯ ꓗꓪꓽ ꓫꓵꓽ ꓠꓹ ꓟ ꓶꓻ ꓙꓳˍ ꓡꓳ ꓐꓯˍ ꓟ ꓔꓯ ꓮꓽ ꓙꓵ ꓢꓴ ꓚ ꓪ ꓝꓲ ꓡꓯ꓿ ꓮꓽ ꓙꓵ ꓢꓴ ꓫꓬꓼ ꓕꓵꓼ ꓙꓰ ꓡꓯ ꓢꓸ ꓟꓳ꓿ ꓝꓮꓲ ꓥ ꓟꓲ ꓔꓱꓹ ꓫꓵꓽ ꓔꓱꓹ ꓙꓰ ꓔꓴˍ ꓟ ꓚꓱꓹ ꓔꓯ ꓠꓬ ꓢꓲ ꓢꓲ ꓡꓲ ꓬꓰ ꓖꓴ ꓢꓲ ꓠꓲ ꓗꓪ ꓐꓰ ꓢꓲ ꓙꓽ ꓟꓳ ꓙꓽ ꓩꓴ ꓡ ꓥꓳ꓿ ꓮꓽ ꓙꓵ ꓔꓯ ꓧꓪ ꓧꓪ ꓔꓱꓹ ꓫꓵꓽ ꓔꓱꓹ ꓙꓰ ꓔꓴˍ ꓟ ꓚꓱꓹ ꓔꓯ ꓐꓯ ꓟꓴ ꓖꓶˍ ꓟ ꓚꓱꓹ ꓗꓪ ꓐꓰ ꓠꓬꓲꓸ ꓠꓬꓲ ꓗꓪ ꓠꓬ ꓛꓲ ꓑꓮꓳ ꓔꓶ ꓚꓱꓹ ꓔꓯ ꓐꓯ ꓟꓴ ꓖꓶ ꓩꓴ ꓡ ꓥꓳ꓿ ꓛꓲ ꓑꓮꓳ ꓠꓬ ꓬꓲ ꓪꓴꓻ ꓐꓱ ꓶ ꓙꓲ ꓖꓴ ꓙꓳˍ ꓟ ꓥ ꓡꓳ꓿ ꓛꓲ ꓑꓮꓳ ꓘꓴꓽ ꓗꓪ ꓦꓬꓲ-ꓓꓳ-ꓣꓴ-ꓢꓲ ꓐꓰ ꓮ-ꓟꓬꓲ-ꓠꓳ-ꓮꓸ-ꓢꓲ꓾ ꓐꓯ-ꓔ-ꓟꓲ ꓢꓲ꓾ ꓗꓯꓼ-ꓢꓲ-ꓬꓴ꓾ ꓮꓲ-ꓣꓳ ꓢꓲ꓾ ꓟꓯꓼ-ꓠꓲ-ꓢꓲ-ꓬꓴ꓾ ꓗꓽ-ꓐꓳ-ꓦꓬꓲ-ꓓꓣꓷ꓾ ꓒꓳ-ꓢꓴ-ꓣꓷ꓾ ꓑꓳ-ꓔꓯ-ꓢꓲ-ꓬꓴ꓾ ꓐꓯ-ꓔ-ꓟꓲ B2 ꓐꓰ ꓐꓯ-ꓔ-ꓟꓲ A ꓢꓯꓼ ꓐꓴ ꓥ ꓟꓲ ꓮꓽ ꓟꓬꓹ ꓙꓳˍ ꓟ ꓥ ꓡꓳ꓿ ꓬꓲ ꓒꓵꓽ ꓥ ꓟꓲ ꓟꓽ ꓟꓬꓽ ꓟ ꓡꓰ ꓟꓽ ꓞꓲ ꓢ ꓢ ꓡꓰ ꓪꓴꓻ ꓟꓶ ꓓꓻˍ ꓟ ꓥ ꓡꓳ꓿ ꓕꓱ ꓟꓬ ꓙꓲ ꓖꓴ ꓙꓳˍ ꓟ ꓛꓲ ꓑꓮꓳ ꓔꓯ ꓚꓲ ꓛꓬ ꓦꓲ ꓗꓪ ꓔꓶ ꓠꓲꓹ ꓫꓵ ꓢꓴ ꓐꓱ ꓶ ꓚꓲ ꓛꓬ ꓔꓶ ꓔ ꓟ ꓔꓯ ꓡꓰ ꓙꓽ ꓠꓲꓹ ꓫꓵ ꓢꓴ ꓐꓴ ꓐꓱ ꓶ ꓛꓲ ꓑꓮꓳ ꓔꓶ ꓚꓱꓹ ꓔꓯ ꓐꓯ ꓟꓴ ꓖꓶ ꓩꓴ ꓡ ꓥꓳ꓿ ꓮ ꓕꓯ ꓥ ꓟꓲ ꓔꓶ ꓙꓽ ꓔꓶ ꓓꓴ ꓔꓬ ꓢꓴ ꓐꓱ ꓶ ꓠꓽ ꓛꓲ ꓑꓮꓳ ꓔꓶ ꓚꓱꓹ ꓠꓬ ꓟꓽ ꓫꓸ ꓟ ꓥ ꓡꓳ꓿ ꓛꓲ ꓑꓮꓳ ꓔꓯ ꓮ ꓡꓲ ꓐꓰ ꓔꓶ ꓠꓯꓹ ꓡ꓿ ꓛꓲ ꓑꓮꓳ ꓔꓯ ꓠꓬ ꓛꓲ ꓑꓮꓳ ꓫꓵꓽ ꓫꓵꓽ ꓛꓲ ꓑꓮꓳ ꓓꓽ ꓟ ꓐꓯ ꓢꓲ ꓠꓬꓲꓽ ꓙꓰ ꓙꓳˍ ꓟ ꓥ ꓡꓳ꓿ ꓕꓱ ꓟ ꓡꓰ ꓟꓽ ꓞꓲ ꓜꓻ ꓓꓴ ꓟꓽ ꓥ ꓐꓲ ꓓꓴ ꓔꓶ ꓔ ꓟ ꓢꓲ ꓐꓲ ꓛꓲ ꓑꓮꓳ ꓥ ꓟꓲ ꓙꓳˍ ꓢꓰ ꓡꓳ꓿ ꓟꓬꓽ ꓟ ꓗꓴꓷꓼ ꓗꓪ ꓕꓲ ꓐꓱ ꓠꓬ ꓛꓲ ꓑꓮꓳ ꓔꓯ 4 ꓦ ꓗꓪ ꓐꓰ 7 ꓦ ꓘꓴ ꓗꓪ 10 ꓦ ꓗꓪ ꓐꓰ 7 ꓦ ꓘꓴ ꓗꓪ ꓔꓶ ꓔꓬ ꓟ ꓥ ꓡꓳ꓿ ꓛꓲ ꓑꓮꓳ ꓔꓶˍ ꓕꓯ ꓠꓱꓸ ꓐꓯꓼ ꓬꓲ ꓜꓲ ꓔꓶˍ ꓕꓯ ꓙꓽ ꓖꓶˍ ꓟ ꓡꓰ ꓐꓰ ꓙꓽ ꓖꓶ ꓗꓷ ꓢꓲ ꓘꓪ ꓔ ꓟ ꓬꓲ ꓟꓲ ꓥ ꓠꓬ ꓬꓲ ꓑꓳ ꓘꓴ ꓗꓪ ꓕꓲ ꓚꓸ ꓐꓰ ꓕꓲ ꓚꓸ ꓠꓬꓲ ꓑꓰ ꓞꓲ ꓗꓷ ꓶ ꓢꓲ ꓬꓲ ꓫꓵꓸ ꓕꓲ ꓢꓶꓽ ꓐꓰ ꓕꓲ ꓢꓶꓽ ꓡꓲ ꓡꓯꓼ ꓟꓽ ꓞꓲ ꓗꓷ ꓶ ꓢꓲ ꓠꓬꓲ ꓔꓶ ꓐ ꓡ ꓟ ꓥ ꓡꓳ꓿ ꓟꓽ ꓥ ꓠꓬ ꓬꓲ ꓚꓳ ꓕꓲ ꓚꓳ ꓕꓲ ꓚꓳ ꓗꓪ ꓬꓲ ꓫꓵꓸ ꓢꓶꓽ ꓡꓲ ꓥꓪ ꓢꓶꓽ ꓞꓲ ꓧꓳꓽ ꓗꓷ ꓢꓲ ꓔꓶ ꓐ ꓡ ꓥ꓿ ꓬꓲ ꓫꓵꓸ ꓔꓶ ꓔ ꓟ 3 ꓠꓬꓲ 4 ꓠꓬꓲ 5 ꓠꓬꓲ ꓞꓲ ꓙꓳ ꓡ ꓕꓯ ꓬꓲ ꓫꓵꓸ ꓗꓪ ꓐꓰ ꓬꓲ ꓜꓲ ꓤ ꓣꓱꓽ ꓓꓳ ꓡ ꓡꓳ꓿ ꓬꓲ ꓒꓬꓽ ꓢ ꓒꓬꓽ ꓡꓲ ꓒꓬꓽ ꓞꓲ ꓙꓳ ꓡ ꓕꓯ ꓠꓬ ꓬꓲ ꓜꓲ ꓕꓲ ꓚꓳ ꓕꓲ ꓚꓳ ꓗꓪ ꓟ ꓮꓽ ꓘꓶꓸ ꓪꓴꓽˍ ꓟ ꓬꓲ ꓜꓲ ꓔꓯ ꓚꓰꓺ ꓔ ꓢꓲ ꓣꓳˍ ꓟ ꓬꓲ ꓜꓲ ꓔꓯ ꓙꓵꓹ ꓦ ꓗꓷ ꓔꓶ ꓗꓷ ꓗꓸ ꓠꓯ 45 ꓠꓬꓲ ꓗꓪ ꓐꓰ 60 ꓠꓬꓲ ꓞꓲ ꓙꓳ ꓡ ꓕꓯ ꓬꓲ ꓒꓬꓽ ꓬꓲ ꓪꓴꓸ ꓠꓴ ꓐꓴ ꓔꓯ ꓞꓲꓼ ꓙ ꓓꓻ ꓡ ꓟ ꓥ ꓡꓳ꓿ ꓛꓲ ꓑꓮꓳ ꓬꓲ ꓒꓬꓽ ꓟꓬꓽ ꓡ ꓠꓱꓽ ꓡ ꓠꓹ ꓟ ꓐꓱ ꓶ ꓟꓶꓽ ꓦ ꓟꓽ ꓦ ꓠꓬ ꓬꓲ ꓟꓲ ꓔꓯ ꓬꓲꓻ ꓙ ꓧꓳꓽ ꓖꓶ ꓠꓽ ꓗ ꓥ꓿ ꓩꓲ ꓞꓲ ꓥ ꓟꓲ ꓧꓳꓽ ꓖꓶ ꓠꓽ ꓗ ꓡꓳ꓿ ꓖꓳ ꓡꓱ ꓥ ꓟꓲ ꓬꓲꓻ ꓙ ꓧꓳꓽ ꓟꓬꓽ ꓡꓰ ꓝꓲ ꓟꓽ ꓓ꓿ ꓬꓲꓻ ꓙ ꓧꓳꓽ ꓟꓬꓽ ꓡꓰ ꓕꓯ ꓬꓲ ꓒꓬꓽ ꓧꓪꓽ ꓡꓰ ꓢꓲ ꓠꓬꓲ ꓬꓲ ꓜꓲ ꓫꓵꓽ ꓗꓴˍ ꓡꓳ꓿ ꓩꓲ ꓞꓲ ꓧꓳꓽ ꓖꓶˍ ꓕꓯ ꓥ ꓟꓲ ꓟꓬꓽ ꓜꓲ ꓡꓰ ꓠ ꓧꓳꓽ ꓖꓶ ꓟꓽ ꓓ꓿ ꓩꓲ ꓞꓲ ꓧꓳꓽ ꓖꓶˍ ꓟ ꓟꓬꓽ ꓡꓰ ꓕꓯ ꓬꓲ ꓜꓲ ꓠ ꓡꓰ ꓢꓲ ꓫꓵꓽ ꓗꓴˍ ꓟ ꓥ ꓡꓳ꓿ ꓛꓲ ꓑꓮꓳ ꓠꓬ 12 ꓦ ꓡꓱꓸ ꓕꓲ ꓘꓳꓼ ꓡꓱꓸ ꓔꓶ ꓐ ꓡ ꓟ ꓪꓳꓽ ꓒꓬꓽ ꓕꓲ ꓙꓰ ꓥꓳ꓿ ꓝꓮꓲ ꓠꓬ ꓟꓬꓽ ꓟ ꓞꓳ ꓫꓵꓽ ꓐꓴ ꓮꓽ ꓟꓬꓹ ꓙꓽ ꓟ ꓬꓲ ꓒꓬꓽ ꓕꓲ ꓙꓰ ꓥ ꓟ ꓪꓴꓽ ꓠꓬꓲ ꓮꓽ ꓘꓶꓸ ꓪꓴꓽ ꓟꓶ ꓢ ꓟ ꓪꓳꓽ ꓒꓬꓽ ꓟꓲ ꓥ ꓡꓳ꓿ ꓬꓲ ꓜꓲ ꓗꓪ ꓬꓲ ꓢꓶꓽ ꓓꓵ ꓡ ꓕꓯ ꓕꓲ ꓐꓱ ꓠꓬ ꓬꓲ ꓢꓶꓽ ꓔꓯ ꓧꓼ ꓗꓷ ꓢꓲ ꓛꓲ ꓑꓮꓳ ꓣꓳ ꓫꓬꓻ ꓡꓳ꓿ ꓬꓲ ꓫꓵꓸ ꓐꓱ ꓶ ꓗꓷ ꓠꓲꓹ ꓫꓵˍ ꓠꓬ ꓟꓳꓽ ꓡꓰ ꓟ ꓬꓲ ꓢꓶꓽ ꓔꓯ ꓧꓼ ꓗꓷ ꓢꓲ ꓟꓶꓽ ꓞꓹ ꓞꓹ ꓟ ꓗꓪ ꓡꓱꓸ ꓖꓶ ꓗꓷ ꓬꓲ ꓢꓶꓽ ꓡꓱꓸ ꓓꓴ ꓡꓰ ꓕꓯ ꓬꓲ ꓢꓶꓽ ꓠꓬ ꓐꓶꓽ ꓡ ꓢꓲ ꓠꓬꓲ ꓬꓲ ꓢꓶꓽ ꓘꓴꓽ ꓗꓪ ꓟ ꓬꓲ ꓫꓵꓸ ꓓꓳ ꓡ ꓟ ꓥ ꓡꓳ꓿ ꓬꓲ ꓫꓵꓸ ꓖꓳ ꓟ ꓔꓯ ꓫꓸ ꓔ ꓢꓲ ꓟꓶ ꓦ ꓦ ꓪꓴꓸ ꓔꓴˍ ꓕꓯ ꓔꓶ ꓐ ꓡ ꓟ ꓥ ꓡꓳ꓿ ꓛꓲ ꓑꓮꓳ ꓜꓲ ꓔꓯ ꓬꓲ ꓪꓴꓸ ꓔꓶ ꓖꓴ ꓠꓬ ꓲ-ꓓꓲ-ꓬ ꓗꓴꓷꓼ ꓐꓰ ꓐꓶꓽ ꓓꓳ ꓖꓴ ꓟꓶ ꓲ-ꓫꓬ ꓗꓪ ꓐꓰ ꓥ ꓡꓳ ꓐꓰ ꓢꓷ ꓪ ꓡꓳ꓿ ꓮ ꓟꓶ ꓐꓯ ꓟꓴ ꓗꓷ ꓗꓷ ꓟ ꓠꓬ ꓔꓶ ꓫꓵꓽ ꓔꓶ ꓙꓰ ꓔꓶˍ ꓟ ꓚꓳ ꓗꓪ ꓐꓰ ꓛꓲ ꓑꓮꓳ ꓔꓶ ꓚꓳ ꓔꓯ ꓐꓯ ꓟꓴ ꓗꓷ ꓩꓴ ꓡ ꓟ ꓥ ꓡꓳ꓿ ꓠꓽ ꓠꓹ ꓢꓰꓽ ꓗꓷ ꓓꓬ ꓢꓴ ꓮꓽ ꓙꓵ ꓔꓯ ꓮꓽ ꓘꓶꓸ ꓫ ꓟꓳ ꓪ꓿ ꓕꓲ ꓕꓲ ꓒ ꓠꓬ ꓟꓴꓽ ꓗꓪ ꓡꓰ ꓫꓴ ꓒꓴ ꓗꓷ ꓟ ꓬꓲ ꓙꓲ ꓥ ꓡꓳ꓿ ꓥ ꓠꓴ ꓮ ꓪꓰ ꓡꓰ ꓢꓴ ꓢꓰꓽ ꓗꓪ ꓐꓰ ꓒꓴ ꓗꓷ ꓩꓴ ꓡ ꓟ ꓟꓴꓽ ꓗꓪ ꓡꓰ ꓫꓴ ꓔꓯ ꓠꓽ ꓠꓹ ꓘꓳ ꓣꓴ ꓙꓰ ꓓꓴ ꓬꓲ ꓡꓯ ꓮꓽ ꓙꓵ ꓢꓲ ꓧꓪ ꓧꓪ ꓔꓬ꓿ ꓐꓲ ꓡ ꓥꓳ꓿ ꓠꓬ ꓠꓬꓲ ꓬꓲ ꓚꓵ ꓔꓯ ꓮ ꓟꓶ ꓟꓲ ꓟꓽ ꓢꓲ꓾ ꓟꓴꓽ ꓗꓪ ꓝꓲ ꓓꓴ ꓟꓲ ꓟꓽ ꓢꓲ꓾ ꓡ ꓞꓳ ꓮ ꓐꓬ ꓟꓲ ꓟꓽ ꓢꓲ꓾ ꓟꓴꓽ ꓗꓪ ꓗꓪ ꓟ ꓥꓪ ꓐꓹ ꓐ ꓡꓰ ꓢꓬ ꓡꓳ꓿ ꓟꓳꓻ ꓡꓳ ꓡ ꓟꓽ ꓢꓲ꓾ ꓢ ꓗꓪ ꓡ ꓟꓽ ꓢꓲ꓾ ꓠꓯꓼ ꓠꓯꓼ ꓟꓶ ꓘꓶꓻ ꓡ ꓟꓽ ꓢꓲ꓿ ꓗꓪ ꓛꓲ ꓐꓲ ꓞꓳ ꓢꓲ ꓬꓰ-ꓢꓴ ꓪꓽ ꓘꓴ꓾ ꓬꓰ ꓠꓬꓲ ꓬꓲ ꓚꓵ ꓔꓯ ꓮ ꓟꓽ ꓟꓲ ꓢꓲ ꓟꓽ ꓐ ꓡ꓿ ꓢꓲ ꓒ ꓝꓮꓲ ꓕꓲ ꓧꓪ ꓡ ꓕꓯ ꓐꓬꓱ ꓡꓱ ꓡꓱ ꓐꓲ ꓡ ꓥꓳ꓿ ꓢꓲ ꓫꓬ ꓢꓴ ꓐꓴ ꓠꓬ ꓬꓲ ꓒꓬꓱ ꓑꓶ ꓡꓬ ꓥꓳ꓿ ꓗꓹ ꓛꓲ ꓠꓬꓲ ꓐꓲ ꓫꓱ ꓖꓶ ꓔꓬ ꓢꓲ ꓒ ꓬꓰ-ꓢꓴ ꓐꓲ ꓕꓲ ꓪꓽ ꓕꓲ ꓞꓲꓼ ꓕꓲ ꓑ ꓫꓱ ꓖꓶ ꓦ-ꓡꓱ-ꓡꓴ-ꓬ꓿ ꓟꓳꓻ ꓡꓳ ꓡ ꓟꓽ ꓢꓲ꓾ ꓢ ꓗꓪ ꓡ ꓟꓽ ꓢꓲ꓾ ꓠꓯꓼ ꓠꓯꓼ ꓟꓶ ꓘꓶꓻ ꓡ ꓟꓽ ꓢꓲ꓿ ꓗꓪ ꓛꓲ ꓐꓲ ꓞꓳ ꓢꓲ ꓬꓰ-ꓢꓴ ꓪꓽ ꓘꓴ꓾ ꓬꓰ ꓠꓬꓲ ꓬꓲ ꓚꓵ ꓔꓯ ꓮ ꓟꓽ ꓟꓲ ꓢꓲ ꓟꓽ ꓐ ꓡ꓿ ꓟꓴꓽ ꓗꓪ ꓟꓲ ꓠꓯ ꓮꓽ ꓙꓵ ꓠꓬ ꓡꓳ ꓬꓲ ꓦꓬꓼ ꓠꓬꓲ ꓠꓶ ꓡꓳ꓿ ꓥꓪ ꓐꓯ ꓘꓶ ꓠꓬ ꓮ ꓕꓯ ꓟꓲ ꓟꓽ ꓡꓳ ꓬꓲ ꓢꓲ ꓒ ꓬꓰ-ꓢꓴ ꓡꓰ ꓐꓯ ꓡꓳ꓿ ꓥꓪ ꓡ ꓟ ꓟꓲ ꓕꓯ ꓗꓪ ꓠꓬ ꓢꓷꓸ ꓡꓰ ꓓꓴ ꓮ ꓟꓬ ꓓꓳ ꓡ ꓥꓳ ꓐꓯ ꓡꓳ꓿ ꓟꓳꓻ ꓡꓳ ꓡ ꓟꓽ ꓢꓲ꓾ ꓢ ꓗꓪ ꓡ ꓟꓽ ꓢꓲ꓾ ꓠꓯꓼ ꓠꓯꓼ ꓟꓶ ꓘꓶꓻ ꓡ ꓟꓽ ꓢꓲ꓿ ꓗꓪ ꓛꓲ ꓐꓲ ꓞꓳ ꓢꓲ ꓬꓰ-ꓢꓴ ꓪꓽ ꓘꓴ꓾ ꓬꓰ ꓠꓬꓲ ꓬꓲ ꓚꓵ ꓔꓯ